RVA ꓡꓲ-ꓢꓴ ꓢꓯꓼ ꓔꓯ ꓠ ꓡꓳꓸ ꓢꓰꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲ ꓠꓬꓲ ꓠꓬ ꓢꓲ ꓒꓽ ꓬꓰ-ꓢꓴ ꓝꓲ ꓓꓴ ꯊꓳꓼ ꓟ ꓑꓮꓲ ꓦꓬꓼ ꓠꓬꓲ ꓥ ꓡꓳ꓿ ꓢꓲ ꓒꓽ ꓬꓰ-ꓢꓴ ꓬꓲ ꓝꓲ ꓓꓴ ꓥ ꓟ ꓝꓲ ꓓꓴ ꯊꓳꓼ ꓟ ꓠꓬ ꓖ-ꓡꓲ-ꓡꓲ ꓟꓴꓽ ꓗꓪ ꓔꓬ ꓢꓴ ꓥ ꓢꓲ ꓮꓽ ꓟꓬꓹ ꓛꓲ ꓙꓵꓻ ꓫꓬꓹ ꓟ ꓪꓴꓸ ꓠꓬꓲ ꓟꓲ ꓓꓳꓽ ꓮꓽ ꓟꓬꓹ ꓛꓲ ꓙꓳˍ ꓟ ꓢꓲ ꓒꓽ ꓬꓰ-ꓢꓴ ꓝꓲ ꓓꓴ ꓕꓲ ꓪꓽˍ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓡꓯꓼ ꓐꓳ ꓓꓶꓸ ꓓꓴ ꓕꓯꓽ ꓢꓲ ꓕꓯ ꓔꓶ ꓗꓷ ꓗꓸ ꓠꓯ ꓝꓲ ꓓꓴ ꯊꓳꓼ ꓟ ꓠꓬ ꓢꓲ ꓒꓽ ꓬꓰ-ꓢꓴ ꓝꓲ ꓓꓴ ꓐꓴ ꓐꓰ ꓕꓲ ꓛꓳꓼ ꓟꓽ ꓔꓬ ꓟ ꓙꓵꓻ ꓗꓪ ꓢꓲ ꓒꓽ ꓬꓰ-ꓢꓴ ꓙꓲ-ꓢꓴ ꓠꓬ ꓫꓵꓻ ꓗꓪ ꓐꓰ ꓢꓯꓸ ꓬꓲꓼ ꓡ ꓟ ꓢꓯꓸ ꓬꓲꓼ ꓡ ꓟ ꓟꓳꓸ ꓖꓶˍ ꓟ ꓙꓵꓻ ꓕꓯ ꓝꓲ ꓓꓴ ꯊꓳꓼ ꓟ ꓠꓬ ꓟꓽ ꓔꓬ ꓟ ꓪꓴꓸ ꓠꓬꓲ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓚꓱꓹ ꓔꓯ ꓬꓲ ꓠꓬ ꓟꓽ ꓙꓲˍ ꓟ ꓥ ꓡꓳ꓿ ꓢꓲ ꓒꓽ ꓬꓰ-ꓢꓴ ꓔꓯ ꓐꓽ ꓥꓶꓸ ꓡꓰ ꓙꓵꓽ ꓦ ꓟ ꓗꓪ ꓬꓲ ꓡꓰ ꓠꓬ ꓡꓰ ꓟꓽ ꓗꓸ ꓠꓬꓲˍ ꓠꓬ ꓥꓪ ꓠꓬ ꓟꓽ ꓙꓲ ꓐꓰ ꓝꓲ ꓓꓴ ꯊꓳꓼ ꓟ ꓠꓬ ꓖꓳ ꓡꓱ ꓐꓰ ꓐꓯ ꓗꓷ ꓟ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓠꓬ ꓝꓮꓲ ꓕꓲ ꓧꓪꓹ ꓝꓲ ꓓꓴ ꓐꓴ ꓗꓳꓸ ꓡꓳ ꓗꓪ ꓢꓯꓸ ꓬꓲꓼ ꓡ ꓟ ꓚꓱꓹ ꓔꓯ ꓝꓲ ꓓꓴ ꓐꓴ ꓔꓬ ꓟ ꓦꓲ ꓗꓪ ꓝꓮꓲ ꓕꓲ ꓧꓪꓹ ꓟꓳꓸ ꓖꓶˍ ꓟ ꓥ ꓡꓳ꓿ ꓖꓳ ꓕꓲ ꓚꓵꓹ ꓗꓪ ꓝꓲ ꓓꓴ ꯊꓳꓼ ꓟ ꓥ ꓟꓲ ꓔꓬ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꯊꓳꓼ ꓟ ꓡ ꓢꓲ ꓠꓻ ꓓꓴ ꓗꓪ ꓠꓴ ꓡꓰ ꓠꓬꓲ ꓡꓰ ꓗꓯꓸ ꓠꓬꓲ ꓡꓯ ꓐꓰ ꓢꓲ ꓒꓽ ꓬꓰ-ꓢꓴ ꓙꓲ-ꓢꓴ ꓡꓰ ꓐꓯˍ ꓟ ꓥ ꓡꓳ꓿ ꓝꓲ ꓓꓴ ꯊꓳꓼ ꓟ ꓥ ꓟꓲ ꓢꓲ ꓒꓽ ꓬꓰ-ꓢꓴ ꓙꓲ-ꓢꓴ ꓠꓻ ꓓꓴ ꓔꓯ ꓬꓲ ꓡꓰ ꓠꓬꓲ ꓡꓰ ꓗꓸ ꓗꓷ ꓗꓸ ꓠꓯ ꓥꓪ ꓢꓲ ꓒꓽ ꓐꓰ ꓥꓪ ꓪꓴ-ꓢꓺꓳ ꓐꓰ ꓐꓯ ꓗꓷ ꓟ ꓥ ꓡꓳ꓿ ꓖꓳ ꓗꓸ ꓠꓯ ꓢꓲ ꓒꓽ ꓬꓰ-ꓢꓴ ꓙꓲ-ꓢꓴ ꓠꓬ ꓬꓲ ꓔꓯ ꓠꓴ ꓠꓬ ꓥꓪ ꓔꓯ ꓟꓳꓻˍ ꓠꓬꓲ ꓙꓲˍ ꓟ ꓥ ꓡ ꓟꓽ ꓟꓳꓻˍ ꓥ ꓟꓲ ꓙꓲ-ꓢꓴ ꓠꓽ ꓶꓼ ꓙꓳ ꓫꓵꓸ ꓙꓳˍ ꓡꓳ ꓐꓰ ꓐꓯ ꓖꓶˍ ꓡꓳ꓿ ꓕꓱ ꓟ ꓔꓯ ꓢꓲꓽ ꓫꓬ ꓕꓳ ꓶ ꓗꓪ ꓬꓳ-ꓦ ꓕꓳ ꓶ 20 ꓕꓱ 24 ꓝꓲꓸ ꓗꓪ ꓐꓰ 29 ꓝꓲꓸ ꓗꓪ ꓡꓳꓸ ꓟꓳꓻ ꓪ ꓓꓽ ꓟ ꓥ ꓡꓳ꓿ ꓝꓮꓲ ꓚ ꓟꓲꓽ ꓕꓳ ꓶ ꓑꓶ ꓗꓪ ꓢꓲ ꓒꓽ ꓬꓰ-ꓢꓴ ꓙꓲ-ꓢꓴ ꓟꓴꓽ ꓗꓪ ꓕꓯꓽ ꓢꓲ ꓗꓪ ꓓꓯ ꓙꓰ ꓗꓸ ꓠꓯ ꓝꓲ ꓓꓴ ꓐꓴ ꓕꓯꓽ ꓢꓲ ꓗꓪ ꓢꓲꓽ ꓫꓬ ꓟ ꓦ ꓬꓯꓼ ꓡ ꓗꓸ ꓠꓯ ꓝꓲ ꓓꓴ ꯊꓳꓼ ꓟ ꓠꓬ ꓪꓴ-ꓢ ꓶꓼ ꓓꓳ ꓫꓱꓹ ꓓꓳ ꓔꓯ ꓚ ꓠꓹ ꓟ ꓐꓱ ꓶ ꓲ-ꓓꓲ-ꓬ ꓗꓴꓷꓼ ꓗ-ꓡ ꓟꓴꓽ ꓗꓪ ꓛꓲ ꓙꓰ ꓢꓲ ꓠꓬꓲ ꓪꓴ-ꓢ ꓶꓼ ꓓꓳ ꓫꓱꓹ ꓓꓳ ꓔꓯ ꓚ ꓗꓷꓳ ꓐꓰ ꓚ ꓟꓲꓽ ꓕꓳ ꓶ ꓑꓶ ꓗꓪ ꓐꓳ ꓔ ꓟ ꓥ ꓡꓳ꓿ ꓝꓲ ꓓꓴ ꯊꓳꓼ ꓟ ꓠꓬ ꓲ-ꓓꓲ-ꓬ ꓗꓴꓷꓼ ꓗ-ꓡ ꓟꓴꓽ ꓗꓪ ꓛꓲ ꓙꓰ ꓢꓲ ꓠꓬꓲ ꓪꓴ-ꓢ ꓶꓼ ꓓꓳ ꓫꓱꓹ ꓓꓳ ꓚ ꓟ ꓙꓵꓻ ꓗꓪ ꓖꓳ ꓕꓲ ꓙꓵꓻ ꓗꓪ ꓲ-ꓓꓲ-ꓬ ꓗꓴꓷꓼ ꓔꓯ ꓙꓵꓽ ꓢꓴ ꓪ ꓔꓲ ꓠꓬ ꓖ-ꓓꓲ-ꓩ ꓟꓬ ꓟ ꓪ ꓔꓲ ꓥ ꓡꓳ ꓐꓰ ꓚ ꓟꓲꓽ ꓕꓳ ꓶ ꓗꓪ ꓐꓳ ꓔ ꓟ ꓥ ꓡꓳ꓿ ꓝꓲ ꓓꓴ ꓕꓳ ꓟ ꓠꓬ ꓦꓲ ꓫꓬꓹ ꓟ ꓗꓪ ꓮꓽ ꓟꓬꓹ ꓛꓲ ꓓꓻˍ ꓟ ꓪꓴꓸ ꓠꓬꓲ ꓦꓲ ꓫꓬꓹ ꓟ ꓮꓽ ꓟꓬꓹ ꓛꓲ ꓓꓻˍ ꓟ ꓚꓱꓹ ꓔꓯ ꓪ ꓔꓲ ꓢꓷꓸ ꓡꓰ ꓗꓸ ꓠꓯ ꓪ ꓔꓲ ꓠꓬ ꓪ ꓔꓲ ꓔꓬ ꓦꓲ ꓬꓲ ꓫꓵꓼ ꓔꓯ ꓫꓬꓹ ꓠꓹ ꓟ ꓐꓱ ꓶ ꓝꓲ ꓓꓴ ꓕꓳ ꓟ ꓔꓯ ꓟꓲꓽ ꓖꓶ ꓗꓷꓳ꓿ ꓝꓲ ꓓꓴ ꓕꓳ ꓟ ꓠꓬ ꓪ ꓔꓲ ꓡꓰ ꓬꓲ ꓔꓯ ꓖꓶ ꓦ ꓟ ꓒꓴ ꓫꓵ ꓔꓯ ꓪ ꓔꓲ ꓠꓱꓸ ꓐꓯ ꓗꓴꓷꓼ ꓗꓪ ꓙꓰˍ ꓟ ꓙꓵꓻ ꓗꓪ ꓫꓸ ꓢꓴ ꓟꓶꓽ ꓢꓴ ꓔꓯ ꓪ ꓔꓲ ꓡꓰ ꓖꓶ ꓦ ꓟ ꓒꓴ ꓫꓵ ꓔꓯ ꓖꓶ ꓗꓷꓳ꓿ ꓪ ꓔꓲ ꓠꓬ ꓠꓱꓸ ꓐꓯ ꓟꓴꓽ ꓗꓪ ꓐꓰ ꓡ ꓕꓯ ꓝꓲ ꓓꓴ ꓕꓳ ꓟ ꓔꓯ ꓠꓴ ꓡꓰ ꓫꓬꓹ ꓦ ꓟ ꓪ ꓔꓲ ꓔꓬ ꓦꓲ ꓬꓲ ꓫꓵꓼ ꓔꓯ ꓥꓪ ꓟꓳꓽ ꓠꓲꓹ ꓫꓵˍ ꓡꓳ ꓐꓰ ꓫꓸ ꓕꓱ ꓗꓷ ꓟ ꓙꓵꓻ ꓗꓪ ꓝꓲ ꓓꓴ ꓕꓳ ꓟ ꓠꓬ ꓪ ꓔꓲꓳ ꓥꓪ ꓡꓰ ꓪ ꓔꓲ ꓔꓬ ꓠꓹ ꓟ ꓐꓱ ꓶ ꓫꓬꓹ ꓦ ꓟ ꓦꓲ ꓠꓬ ꓟꓲ ꓠꓯ ꓕꓯꓽ ꓢꓲ ꓗꓪ ꓔꓬ ꓕꓯ ꓡꓳꓸ ꓟꓳꓻ ꓪ ꓟꓽ ꓓ꓿ ꓖꓳ ꓡꓱ ꓥ ꓟꓲ ꓟꓴꓽ ꓗꓪ ꓕꓯꓽ ꓢꓲ ꓗꓪ ꓛꓲ ꓕꓽ ꓢꓲ ꓡꓳꓸ ꓟꓳꓻ ꓪ ꓓꓻˍ ꓡꓳ ꓐꓰ ꓐꓯ ꓗꓷ ꓟ ꓥ ꓡꓳ꓿ ꓖꓳ ꓕꓲ ꓙꓵꓹ ꓗꓪ ꓲ-ꓓꓲ-ꓬ ꓪ ꓔꓲ ꓖ-ꓓꓯ-ꓩ ꓠꓬ ꓮꓽ ꓟꓬꓹ ꓛꓲ ꓠꓲꓹ ꓟ ꓦꓶ ꓠꓲꓹ ꓢꓲꓼˍ ꓟ ꓪꓴꓸ ꓠꓬꓲ ꓝꓲ ꓓꓴ ꓕꓳ ꓟ ꓔꓯ ꓮꓸ ꓔꓳꓸ ꓗꓪ ꓛꓴ ꓠꓹ ꓟ ꓐꓱ ꓶ ꓙꓽ ꓖꓶ ꓗꓷ ꓟ ꓥ ꓡꓳ꓿ ꓝꓲ ꓓꓴ ꓕꓳ ꓟ ꓔꓯ ꓪ ꓔꓲ ꓡꓰ ꓮꓸ ꓔꓳꓸ ꓛꓴ ꓢꓰꓼ ꓠꓹ ꓟ ꓐꓱ ꓶ ꓙꓽ ꓖꓶ ꓔꓬ ꓟ ꓙꓵꓻ ꓗꓪ ꓪ ꓔꓲ ꓬꓲ ꓮ ꓬꓲꓼ ꓠꓬ ꓪ ꓔꓲꓳ ꓥꓪ ꓠꓬ ꓝꓲ ꓓꓴ ꓕꓳ ꓟ ꓡꓰ ꓠꓴ ꓐꓱ ꓶ ꓟꓴꓽ ꓗꓪ ꓕꓯꓽ ꓢꓲ ꓗꓪ ꓠꓴ ꓐꓱ ꓶ ꓦꓲ ꓫꓬꓹ ꓦ ꓟ ꓔꓯ ꓥꓪ ꓪꓴꓽ ꓟꓬ ꓘꓴꓽ ꓗꓪ ꓡꓳꓸ ꓟꓳˍ ꓡꓳ ꓐꓰ ꓐꓯ ꓖꓶ ꓗꓷ ꓟ ꓥ ꓡꓳ꓿ ꓖꓳ ꓕꓯ ꓪ ꓔꓲ ꓠꓬ ꓖꓳ ꓓꓳꓽ ꓔꓯ ꓑ ꓙꓽ ꓗꓷ ꓗꓸ ꓠꓯ ꓝꓲ ꓓꓴ ꓕꓳ ꓟ ꓔꓯ ꓟꓽ ꓢꓰꓼ ꓢꓰꓼ ꓔꓬ ꓝꓲ ꓢꓲ ꓠꓬꓲ ꓪ ꓔꓲ ꓔꓬ ꓟ ꓡꓳ ꓒꓱ ꓗꓪ ꓟꓲꓽ ꓬꓰ ꓢꓴ ꓮꓽ ꓙꓵ ꓔꓯ ꓢꓲ ꓒꓽ ꓬꓰ-ꓢꓴ ꓙꓲ-ꓢꓴ ꓔꓯ ꓘꓳ ꓣꓴ ꓢꓲ ꓠꓬꓲ ꓝꓴꓲ ꓔꓲꓹ ꓗꓷ ꓟ ꓢ-ꓗ-ꓟꓯ-ꓓꓴ ꓣꓱꓽ ꓛꓰ ꓡꓰ ꓢꓴ ꓔꓯ ꓥ ꓟꓲ ꓘꓳ ꓣꓴ ꓟꓶ ꓗꓷ ꓟ ꓥ ꓡꓳ꓿ ꓖꓳ ꓗꓸ ꓠꓯ ꓝꓲ ꓓꓴ ꓕꓳ ꓟ ꓠꓬ ꓲ-ꓓꓲ-ꓬ ꓗꓴꓷꓼ ꓕꓲ ꓗꓴꓷꓼ ꓡꓱꓸꓼ ꓗꓪ ꓙꓰ ꓢꓲ ꓠꓬꓲ ꓪꓴ-ꓢ ꓶꓼ ꓓꓳ ꓫꓱꓹ ꓓꓳ ꓐꓯ ꓒꓬꓱꓼ ꓙꓰˍ ꓟ ꓥ ꓡꓳ꓿ ꓝꓮꓲ ꓟꓽ ꓟꓶ ꓫꓸ ꓟ ꓙꓵꓻ ꓗꓪ ꓲ-ꓓꓲ-ꓬ ꓪ ꓔꓲ ꓫꓵꓻ ꓕꓲ ꓪꓽ ꓥ ꓟ ꓟꓯ-ꓜꓯ-ꓓꓯ ꓠꓬ ꓲ-ꓓꓲ-ꓬ ꓗꓴꓷꓼ ꓔꓯ ꓪ ꓔꓲ ꓣꓱꓽˍ ꓟ ꓙꓲˍ ꓟ ꓥ ꓡꓳ꓿ ꓪ ꓔꓲ ꓟꓯ-ꓜꓯ-ꓓꓯ ꓠꓬ ꓝꓲ ꓓꓴ ꓕꓳ ꓟ ꓡꓰ ꓟꓸ ꓟꓲ ꓚ ꓟ ꓪꓴꓸ ꓠꓬꓲ ꓬꓲ ꓦꓲ ꓢꓲ ꓟ ꓠꓬ ꓦ ꓡꓱ ꓢꓴ ꓒꓬꓱꓼ ꓡ ꓟ ꓪꓴꓸ ꓠꓬꓲ ꓖꓳ ꓟ ꓔꓯ ꓟꓽ ꓠꓲꓹ ꓫꓸ ꓟ ꓑꓶꓸ ꓓꓴ ꓪ ꓔꓲ ꓟꓯ-ꓜꓯ-ꓓꓯ ꓠꓬ ꓝꓲ ꓓꓴ ꓕꓳ ꓟ ꓡꓰ ꓐꓲ ꓔꓯ ꓮꓸ ꓕꓽ ꓡꓰ ꓓꓶ ꓗꓷꓳ꓿ ꓖꓳ ꓗꓸ ꓠꓯ ꓝꓲ ꓓꓴ ꓕꓳ ꓟ ꓠꓬ ꓟꓲ ꓠꓯ ꓗꓪ ꓐꓰ ꓧꓪꓽ ꓖꓳ ꓓꓱ ꓡꓳꓹ ꓬꓰˍ ꓟ ꓥ ꓡꓳ꓿ ꓕꓱ ꓟ ꓠꓬ ꓢꓲ ꓒꓽ ꓬꓰ-ꓢꓴ ꓬꓲ ꓝꓲ ꓓꓴ ꓥ ꓟ ꓝꓲ ꓓꓴ ꓕꓳ ꓟ ꓚ ꓟꓲꓽ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿